ꓥꓪ ꓚꓲ ꓛꓬ ꓟꓲ ꓠꓻ ꓫꓵꓽ ꓠꓻ ꓙꓲꓽ ꓟꓲ ꓔꓳ ꓣꓳ ꓝꓳ ꓥꓳ꓿ ꓝꓮꓲ ꓕꓲ ꓟ ꓥꓪ ꓚꓲ ꓛꓬ ꓗꓳ ꓑꓳ ꓠꓬ ꓠꓬꓲ ꓬꓲ ꓟꓶ ꓗꓪ ꓫꓬꓼ ꓖꓶ ꓠꓲꓹ ꓫꓵ ꓟ ꓥꓪ ꓚꓲ ꓛꓬ ꓠꓬ ꓫꓵꓽ ꓪꓴ ꓔꓳ ꓣꓳ ꓝꓳ ꓥꓳ꓿ ꓕꓳ ꓟ ꓚꓵ ꓚꓵ ꓥꓳ꓿ ꓥꓪ ꓚꓲ ꓛꓬ ꓖꓳ ꓓꓱ ꓟꓲ ꓔꓲ ꓗꓷ ꓗꓸ ꓕꓯ ꓚꓵ ꓚꓵ ꓟꓲ ꓬꓲ ꓕꓯ ꓐꓰ ꓬꓲ ꓜꓲ ꓐꓰ ꓕꓲ ꓟ ꓟꓳꓸ ꓖꓶ ꓡ ꓬꓲ ꓜ ꓡ ꓟ ꓚꓵ ꓚꓵ ꓥꓳ꓿ ꓟꓶ ꓑꓮꓲ ꓗꓪ ꓥꓪ ꓟꓬꓱꓽ ꓬꓲ ꓙꓬ ꓕꓯ ꓥꓪ ꓠꓴꓽ ꓘꓴ ꓣꓴ ꓞꓳ ꓑꓳꓸ ꓓꓴ ꓬꓰ ꓥꓳ ꓠꓯꓼ ꓠꓯ ꓖꓳ ꓗꓪ ꓟꓬꓱꓽ ꓗꓪ ꓔꓲ ꓪꓴꓽ ꓓ ꓟ ꓠꓬ ꓑꓯꓽ ꓟꓴ ꓕꓱ ꓡꓱ ꓮꓽ ꓙꓵ ꓗꓪ ꓔꓲ ꓖꓶ ꓟ ꓔꓯ ꓟꓳꓻ ꓡꓳ꓿ ꓕꓱ ꓡꓱ ꓔꓲ ꓪꓴꓽ ꓓ ꓡꓳ꓿ ꓮꓽ ꓙꓵ ꓗꓪ ꓜꓲꓽ ꓞꓹ ꓢꓲ ꓠꓬꓲ ꓑꓯꓽ ꓟꓴ ꓠꓬ ꓗꓳꓸ ꓟꓲ ꓓ ꓮ ꓒ ꓗꓳꓸ ꓠꓬ ꓠꓬꓲ ꓪꓽ ꓞꓲ ꓘꓳ ꓤ ꓕꓲ ꓐꓯ ꓡꓳ꓿ ꓕꓲ ꓠꓬꓲ ꓪꓽ ꓒꓵꓽ ꓟ ꓠꓬ ꓥꓪ ꓦꓬ ꓐꓽ ꓖꓶ ꓡ꓿ ꓥꓪ ꓥ ꓟꓲ ꓠꓴ ꓙꓬ ꓟꓽ ꓔꓶ ꓟꓽ ꓗꓹ ꓟ ꓐꓯ ꓠꓬ ꓠꓬꓲ ꓥꓪ ꓞꓲ ꓟ ꓢꓴ ꓣꓴ ꓥꓪ ꓔꓯ ꓕꓲ ꓙꓬ ꓕꓯ ꓫꓵꓽ ꓪꓴꓸ ꓓꓴ ꓥꓪ ꓠꓴ ꓠꓬꓲ ꓠꓬ ꓪ ꓟꓲ ꓔꓯ ꓤ ꓠꓬꓲ ꓔꓯ ꓥꓪ ꓮꓽ ꓙꓵ ꓧꓳꓸ ꓠꓬꓲ ꓐꓯ ꓧꓳꓽ ꓩꓴ ꓔꓯ ꓧꓳꓸ ꓟꓳꓸ ꓗꓷ ꓚꓬꓸ ꓟꓳꓸ ꓙꓳ ꓡꓳ꓿ ꓬꓲ ꓙꓬ ꓟ ꓔꓯ ꓮ ꓟꓶ ꓑꓯ ꓬꓰ ꓠꓬ ꓟꓲ ꓤ ꓟꓶ ꓫꓵ ꓫꓵ ꓠꓯ ꓕꓱ ꓡꓱ ꓓꓵꓽ ꓙ ꓡꓳ꓿ ꓥꓪ ꓚꓲ ꓛꓬ ꓥꓪ ꓥ ꓟꓲ ꓥꓪ ꓠꓲꓹ ꓞ ꓐꓰ ꓮ ꓡꓲ ꓡꓯꓸ ꓐ ꓡ ꓠꓬ ꓒꓬꓽ ꓡꓰ ꓙꓬ ꓡꓳ꓿ ꓥꓪ ꓥ ꓟꓲ ꓟꓶ ꓑꓯ ꓗꓪ ꓙꓰ ꓢꓴ ꓮꓽ ꓙꓵ ꓒꓽ ꓬꓰ ꓢꓴ ꓠꓬ ꓢꓲ ꓡꓳ꓿ ꓟꓶ ꓑꓯ ꓟꓽ ꓑꓰ ꓗꓹ ꓕꓯ ꓟꓯꓸ ꓠ ꓔꓶ ꓐꓯ ꓟ ꓙ ꓖꓴ ꓔꓱꓹ ꓔꓱꓹ ꓓ ꓡꓳ꓿ ꓑꓬ ꓐ ꓟꓲ ꓕꓲ ꓓ ꓡꓳ꓿ ꓕꓱ ꓗꓪ ꓠ ꓙꓲ ꓐꓰ ꓔꓱꓹ ꓞꓹ ꓡꓳ꓿ ꓕꓱ ꓡꓱ ꓙꓬ ꓡꓳ ꓓꓳꓽ ꓟ ꓟꓲ ꓪꓰ ꓗꓳꓸ ꓢꓰꓽ ꓐꓳ ꓐꓯ ꓟ ꓗꓸ ꓕꓯ ꓪꓴꓸ ꓙꓬ ꓡꓳ꓿ ꓕꓱ ꓟ ꓠꓬ ꓬꓲ ꓠꓲꓹ ꓟ ꓠꓬ ꓮꓽ ꓙꓵ ꓙ ꓣꓳ ꓠꓲꓹ ꓟ ꓠꓬ ꓟꓽ ꓜꓳ꓿ ꓥꓪ ꓕꓲ ꓡꓳꓸ ꓟꓳ ꓡꓳ꓿ ꓥꓪ ꓥ ꓟꓲ ꓗꓷ ꓫꓵ ꓠꓬ ꓡꓳꓸ ꓚꓰ ꓕꓲ ꓗꓸ ꓖꓼ ꓬꓰ ꓡꓳ꓿ ꓡꓳꓸ ꓚꓰ ꓩꓴ ꓩꓴ ꓡꓰ ꓖꓳ ꓟ ꓟꓲ ꓟꓵ ꓙ ꓥꓳ꓿ ꓥꓪ ꓕꓲ ꓖꓼ ꓪꓴꓸ ꓗꓬ ꓕꓲ ꓖꓼ ꓕꓯ ꓠꓽ ꓙꓵ ꓕꓲ ꓖꓼ ꓥꓪ ꓟꓲ ꓞꓹ ꓠꓯꓸ ꓗꓹ ꓟꓲ ꓕꓲ ꓪꓽ ꓔꓱꓹ ꓠꓬꓲ ꓠꓬ ꓬꓲ ꓙꓲ ꓑꓱ ꓡ ꓦ ꓓꓳ ꓕꓲ ꓟꓳ ꓮꓽ ꓙꓵ ꓩꓴ ꓡꓰ ꓐꓰ ꓑꓷ ꓠꓬꓲ ꓕꓲ ꓙꓬ ꓡꓳ꓿ ꓖꓳ ꓥ ꓟꓲ ꓡꓳꓸ ꓚꓰ ꓢꓲ ꓒ ꓡꓰ ꓥꓪ ꓔꓯ ꓡꓳꓸ ꓠꓬꓲ ꓕꓲ ꓔꓱꓹ ꓡ ꓡꓳ꓿ ꓬꓲ ꓟꓲ ꓬꓲ ꓤ ꓟꓶ ꓟꓲ ꓕꓲ ꓔꓱꓹ ꓡ ꓡꓳ꓿ ꓖꓳ ꓡꓱ ꓥ ꓟꓲ ꓬꓲ ꓪꓽ ꓠꓬ ꓥꓪ ꓡꓰ ꓮꓸ ꓫꓵ ꓔꓱꓹ ꓠꓬꓲ ꓥ ꓥꓪ ꓕꓲ ꓓꓵꓽ ꓤ ꓟꓶ ꓥꓳ꓿ ꓖꓳ ꓡꓱ ꓥ ꓟꓲ ꓙꓬ ꓡꓳ꓿ ꓬꓲ ꓟꓲ ꓔꓲ ꓔꓲ ꓬꓰ ꓡꓳ꓿ ꓥꓪ ꓠꓽ ꓥꓪ ꓔꓯ ꓬꓰ ꓐꓯ ꓬꓰ ꓟ ꓥꓪ ꓔꓯ ꓟꓽ ꓬꓰ ꓡꓳ꓿ ꓖꓳ ꓗꓸ ꓕꓯ ꓔꓬ ꓟ ꓡꓯ ꓬꓰ ꓐꓯ ꓟ ꓥꓪ ꓡꓯ ꓗꓸ ꓠꓬ ꓫꓵ ꓠꓬꓲ ꓢꓲ ꓡꓳ꓿ ꓮ ꓡꓲ ꓙꓬ ꓟꓲ ꓬꓲ ꓟꓲ ꓕꓲ ꓡ ꓡꓳ꓿ ꓥꓪ ꓟꓲ ꓗꓷ ꓤ ꓡꓳ꓿ ꓮ ꓡꓲ ꓑꓷ ꓟꓲ ꓙꓬ ꓟꓲ ꓟꓽ ꓙꓰ ꓥꓪ ꓟꓲ ꓔꓲ ꓔꓲ ꓕꓲ ꓪꓽ ꓬꓲ ꓔ ꓬꓰ ꓡꓳ꓿ ꓡꓳ ꓗꓰ ꓟꓲ ꓬꓰ ꓡꓳ꓿ ꓥꓪ ꓟꓲ ꓬꓲ ꓟꓽ ꓠꓳ ꓬꓲ ꓪꓽ ꓟꓲ ꓕꓲ ꓡꓯꓹ ꓐꓰ ꓫꓵꓸ ꓔꓶ ꓬꓰ ꓟ ꓑꓳꓸ ꓓꓴ ꓥꓪ ꓟꓲ ꓫꓵꓸ ꓔꓶ ꓥꓪ ꓠꓲꓹ ꓟ ꓟꓲ ꓕꓱ ꓡꓱ ꓓꓵꓽ ꓙ ꓡꓳ꓿ ꓠꓲꓸ ꓠꓬꓲ ꓖꓪ ꓡꓳ ꓕꓲ ꓗꓸ ꓐ ꓡ ꓥꓪ ꓠꓬ ꓫꓵꓻ ꓓꓴ ꓥꓳ ꓕꓱ ꓓꓵꓽ ꓙ ꓡꓳ꓿ ꓖꓳ ꓥ ꓟꓲ ꓙꓲ ꓮꓽ ꓙꓵ ꓖꓳ ꓙꓱ ꓕꓲ ꓟ ꓙꓳ ꓡꓳ꓿ ꓖꓳ ꓙꓱ ꓟ ꓑꓰꓸ ꓕꓯ ꓠꓬ ꓮꓽ ꓙꓵ ꓬꓲ ꓖꓳ ꓚꓬ ꓙꓲ ꓓꓴ ꓠꓯ ꓕꓲ ꓚꓲ ꓛꓬ ꓕꓲ ꓓꓵꓽ ꓙ ꓡꓳ꓿ ꓪꓴꓸ ꓕꓯ ꓠꓬ ꓪꓴ-ꓢ ꓔꓯ ꓓꓵꓽ ꓙ ꓟꓽ ꓟꓶ ꓬꓲ꓿ ꓪꓴꓸ ꓥ ꓟꓲ ꓖꓴ ꓙꓱ ꓑꓰꓺꓳ ꓐꓯ ꓕꓯ ꓠꓽ ꓑꓰꓺꓳ ꓖꓳ ꓗꓪ ꓠꓽ ꓠꓱꓸ ꓐꓯ-ꓡ-ꓦ ꓦꓶ ꓓꓽ ꓥꓳ ꓖꓳ ꓗꓪ ꓦꓶ ꓫꓵꓸ ꓡꓳ ꓮꓸ ꓓꓲꓽ ꓐꓰ ꓫꓵꓸ ꓟꓵ ꓢꓲ ꓕꓲ ꓗꓸ ꓡ ꓡꓳ꓿ ꓖꓳ ꓡꓱ ꓥ ꓟꓲ ꓬꓯꓼ ꓡ ꓢꓲ ꓠꓬꓲ ꓥꓪ ꓠꓬ ꓖꓴ ꓙꓱ ꓑꓶꓸ ꓓꓴ ꓦꓶ ꓖꓳ ꓗꓪ ꓦꓶ ꓮꓲ ꓐꓽ ꓙ ꓬꓰ ꓦꓶ ꓖꓳ ꓗꓪ ꓠꓬ ꓫꓵꓻ ꓓꓴ ꓕꓲ ꓓꓵꓽ ꓙ ꓟꓶ ꓡꓳ꓿ ꓖꓳ ꓡꓱ ꓥ ꓟꓲ ꓪꓴ-ꓢ ꓔꓯ ꓥꓪ ꓔꓯ ꓛꓬ ꓪꓴ-ꓢ ꓬꓰ ꓐ ꓡ ꓡꓳ ꓐꓯˍ ꓟ ꓔꓯ ꓥꓪ ꓓꓵꓽ ꓙ ꓟꓽ ꓑꓰ ꓦꓰ꓿ ꓮꓽ ꓙꓵ ꓥꓪ ꓠꓬ ꓫꓵꓻ ꓓꓴ ꓥꓳ ꓥ ꓟꓲ ꓥꓪ ꓠꓬ ꓙꓬ ꓡꓳ ꓐꓯ ꓠꓬꓲ ꓕꓲ ꓟ ꓞꓳ ꓕꓲ ꓟ ꓠꓲꓹ ꓟ ꓤ ꓠꓬꓲ ꓪꓽ ꓟ ꓫꓱꓸ ꓓ ꓥꓪ ꓪꓴ-ꓢ ꓔꓯ ꓚꓵ ꓚꓵ ꓟꓽ ꓙꓰ꓿ ꓥꓪ ꓚꓲ ꓛꓬ ꓠꓲꓹ ꓡꓶꓽ ꓔꓯ ꓞꓳ ꓢꓲ ꓕꓲ ꓟ ꓥꓪ ꓕꓲ ꓑꓹ ꓤ ꓤ ꓟꓶ ꓕꓲ ꓡꓰ ꓓꓵꓽ ꓙ ꓖꓳ ꓛꓱꓽ ꓤ ꓟꓲ ꓖꓽ ꓟꓽ ꓟꓶ ꓕꓲ ꓓꓵꓽ ꓙ ꓥꓪ ꓥ ꓓꓲ ꓐꓰ ꓡ ꓡꓳ꓿ ꓖꓴ ꓙꓱ ꓑꓶꓸ ꓓꓴ ꓡꓳ ꓬꓰ ꓦ ꓐꓯ ꓟ ꓗꓲ ꓬꓲꓼ ꓡ ꓡꓳ꓿ ꓑꓯ ꓥꓪ ꓖꓴ ꓙꓱ ꓑꓯ ꓡꓳ ꓟꓳ ꓐꓯ ꓫꓳ ꓪꓴ-ꓢ ꓬꓲ ꓤ ꓕꓲ ꓡꓰ ꓕꓯ ꓠꓬꓲ ꓢꓲ ꓡꓳ꓿ ꓬꓲ ꓑ ꓕꓲ ꓕꓲ ꓟꓳ ꓡꓰ ꓠꓬꓲ ꓬꓲ ꓟꓬ ꓠꓬ ꓕꓲ ꓡꓯꓼ ꓡ ꓡꓳ꓿ ꓡꓳ ꓓꓳ ꓟ ꓠꓬ ꓡꓳ ꓘꓶ ꓕꓲ ꓗꓸ ꓠꓬ ꓗꓲ ꓗꓲ ꓠꓬꓲ ꓥꓳ꓿ ꓡꓳ ꓓꓳ ꓟ ꓖꓳ ꓟ ꓠꓬ ꓬꓲ ꓠꓲ ꓟ ꓠꓬ ꓡꓰ ꓓꓵꓽ ꓙ ꓟ ꓢꓲ ꓬꓲ ꓪꓴꓸ ꓗꓬ ꓪꓰ ꓗꓳ ꓕꓲ ꓗꓸ ꓟ ꓠꓬ ꓣꓳ ꓔꓯ ꓮꓽ ꓗꓶꓸ ꓐꓰ ꓪꓵꓽ ꓩꓴ ꓡ ꓡꓳ꓿ ꓡꓳ ꓗꓰ ꓟꓲ ꓙꓰ ꓟꓲ ꓙꓰ ꓙꓰ ꓟꓽ ꓠ ꓡꓳ ꓗꓰ ꓡꓯ ꓕꓲ ꓡꓰ ꓕꓲ ꓡꓰ ꓕꓲ ꓡꓰ ꓩꓴ ꓦꓲ ꓕꓲ ꓡꓰ ꓬꓰ ꓔꓬ ꓡꓳ꓿ ꓖꓳ ꓥ ꓟꓲ ꓪꓴ-ꓢ ꓟꓳ ꓡꓯ ꓪꓴ-ꓢ ꓬꓲꓼ ꓤ ꓠꓴ ꓟꓽ ꓬꓲꓼ ꓤ ꓥꓪ ꓫꓬꓹ ꓥꓳ ꓫꓬꓹ ꓕꓲ ꓗ ꓑꓰꓸ ꓬꓰ ꓢꓲ ꓟꓬ ꓝꓲꓸ ꓬꓰ ꓠꓬꓲ ꓬꓲ ꓣꓳ ꓕꓲ ꓜꓲꓽ ꓕꓱ ꓒꓯꓹ ꓡꓰ ꓦꓬꓼ ꓬꓰ ꓟ ꓫꓱ ꓫꓱ ꓧꓪ ꓟꓲ ꓪꓴꓽ ꓗꓷ ꓢꓲ ꓒꓴ ꓬꓲꓼ ꓡꓯꓼ ꓒꓯꓹ ꓡꓰ ꓡꓰ ꓣꓴ ꓟ ꓡꓰ ꓟꓳ꓿ ꓖꓳ ꓡꓱ ꓥ ꓟꓲ ꓥꓪ ꓟꓬ ꓢꓲꓽ ꓕꓲ ꓒꓴ ꓡ ꓕꓯ ꓡꓳ ꓘꓶꓽ ꓟꓲ ꓫꓬꓼ ꓫꓴ ꓥꓪ ꓠꓬ ꓬꓲ ꓧꓶꓽ ꓗꓷ ꓡꓰ ꓟ ꓡꓰ ꓓꓵꓽ ꓙ ꓟꓶ ꓡꓳ꓿ ꓕꓱ ꓟ ꓕꓲ ꓑꓹ ꓤ ꓬꓲ ꓡꓰ ꓢꓲ ꓠꓬꓲ ꓔꓬ ꓟ ꓦ ꓕꓱ ꓡꓱ ꓓꓵꓽ ꓙ ꓟꓶ꓿ ꓖꓳ ꓡꓱ ꓥ ꓟꓲ ꓬꓲ ꓪꓽ ꓠꓽ ꓒꓬꓽ ꓠꓽ ꓢꓲ ꓠꓬꓲ ꓥꓪ ꓔꓯ ꓗꓶꓸ ꓡꓱꓽ ꓟ ꓪꓴꓸ ꓫꓬꓼ ꓡꓰ ꓦꓱꓸ ꓦꓱꓸ ꓬꓰ ꓢꓲ ꓐꓲ ꓡꓰ ꓠꓳ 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 ꓗ ꓑꓰꓸ ꓘꓴꓽ ꓡꓳ ꓡꓳ ꓗꓰ ꓢꓲ ꓕꓱ ꓟ ꓠꓬ ꓮꓽ ꓗꓶꓸ ꓘꓴꓽ ꓡꓰ ꓥꓪ ꓡꓯ ꓕꓱ ꓘꓴꓽ ꓥꓪ ꓡꓯ ꓐꓳ ꓔꓶꓸ ꓓꓴ ꓟꓶ ꓕꓯ ꓠꓽ ꓳ ꓠꓴ ꓠꓽ ꓦ ꓡꓱ ꓢꓴ ꓥꓳ ꓕꓱ ꓐꓯ꓿ ꓖꓳ ꓡꓱ ꓥ ꓟꓲ ꓥꓪ ꓔꓯ ꓬꓲ ꓟꓲ ꓟꓵꓽ ꓙ ꓥꓳ ꓕꓱ ꓐꓯ ꓢꓲ ꓪꓽ ꓘꓴ ꓡ ꓡꓳ꓿ ꓥꓪ ꓔꓯ ꓪꓴꓽ ꓔ ꓢꓲ ꓪꓽ ꓘꓴ ꓡꓳ꓿ ꓥꓪ ꓟꓲ ꓧꓪꓸ ꓞꓲ ꓟꓽ ꓧꓪꓸ ꓞꓲ ꓤ ꓥꓪ ꓟꓲ ꓪꓽ ꓘꓴ ꓡꓳ꓿ ꓮꓽ ꓙꓵ ꓪꓽ ꓘꓴ ꓢꓲ ꓬꓲ ꓡꓰ ꓠꓴ ꓡꓲ ꓗꓷ ꓡꓰ ꓐꓯ ꓮꓽ ꓙꓵ ꓐꓰ ꓔꓱꓹ ꓠꓬꓲ ꓡꓳ꓿ ꓡꓳ ꓘꓶꓻ ꓟꓲ ꓬꓲ ꓢꓳꓽ ꓕꓲ ꓒꓴ ꓡ ꓡꓳ꓿ ꓖꓳ ꓡꓱ ꓥ ꓟꓲ ꓬꓲ ꓫꓬꓼ ꓫꓵꓻ ꓥꓪ ꓠꓬ ꓡꓳ ꓘꓶꓻ ꓟ ꓬꓲ ꓫꓬꓼ ꓫꓵꓻ ꓕꓽ ꓡꓰ ꓗꓷ ꓠꓲꓹ ꓐꓯ ꓕꓲ ꓠꓽ ꓬꓲ ꓟꓲ ꓕꓲ ꓡꓱ ꓐꓯ ꓡꓳ꓿ ꓗꓷ ꓠꓬ ꓕꓲ ꓪꓽ ꓮꓽ ꓙꓵ ꓕꓲ ꓪꓽ ꓘꓴ ꓢꓲ ꓧꓪꓸ ꓧꓪ ꓠꓬ ꓮ ꓟꓶ ꓠꓬ ꓧꓪꓸ ꓧꓪ ꓠꓴ ꓡꓲ ꓗꓷ ꓠꓬ ꓪꓴ-ꓢ ꓠꓲꓹ ꓡꓶꓽ ꓥꓳ꓿ ꓪꓴ-ꓢ ꓠꓴ ꓔꓯ ꓶꓼ ꓤ ꓫꓱꓹ ꓤ ꓮꓽ ꓟꓬꓹ ꓡꓴ ꓖꓶ ꓪꓴ-ꓢ ꓡꓰ ꓠꓴ ꓔꓯ ꓡꓳꓸ ꓤ ꓔ ꓤ ꓝꓲ ꓕꓱ ꓡꓱ ꓐꓯ ꓡꓳ꓿ ꓟꓴꓽ ꓗꓪ ꓝꓲ ꓓꓴ ꓟꓲ ꓠꓴ ꓡꓳ ꓗꓪ ꓙꓰ ꓠꓬ ꓠꓬꓲ ꓟꓳꓻ ꓓꓴ ꓒꓬꓱꓼ ꓡ ꓝꓲ ꓕꓱ ꓡꓱ ꓐꓯ ꓡꓳ꓿ ꓧꓪ ꓧꓪ ꓬꓰ ꓗꓷ ꓠꓬ ꓮꓽ ꓙꓵ ꓐꓰ ꓐꓯ ꓪꓳ꓿ ꓗꓷ ꓠꓬ ꓕꓲ ꓧꓪ ꓟꓳꓻ ꓪ ꓠꓬ ꓟꓴ ꓑꓯꓸ ꓤ ꓤ ꓗꓪ ꓟꓳꓻ ꓪ ꓡꓳ꓿ ꓠꓴ ꓖꓳ ꓕꓲ ꓠꓬꓲ ꓗꓪ ꓡꓳꓸ ꓗꓷ ꓕꓯ ꓫꓵꓽ ꓦ ꓡꓳ ꓐꓰ ꓙꓳ ꓦ ꓟ ꓕꓲ ꓣꓳ ꓟ ꓮ ꓐꓲ ꓟꓲ ꓥ ꓕꓱ ꓡꓱ ꓐꓯ ꓡꓳ꓿ ꓥꓪ ꓔꓯ ꓫꓸ ꓕꓱ ꓡ ꓥ ꓡꓳ ꓕꓱ ꓡꓱ ꓐꓯ ꓕꓯ ꓠꓽ ꓠꓴ ꓔꓯ ꓟꓲ ꓮꓽ ꓘꓶꓸ ꓫꓸ ꓟꓳ ꓐꓰ ꓠꓴ ꓑꓶꓸ ꓓꓴ ꓐꓹ ꓐ ꓟꓲꓽ ꓙꓬ ꓗꓪ ꓮꓽ ꓙꓵ ꓥꓪ ꓢꓯꓼ ꓧꓪ ꓮꓽ ꓙꓵ ꓓꓵꓽ ꓙ ꓒꓳ ꓡꓺꓳ ꓕꓱ ꓡꓱ ꓐꓯ ꓡ ꓡꓳ꓿ ꓬꓲ ꓥꓪ ꓔꓯ ꓮ ꓡꓲ ꓫꓵꓽ ꓑꓶꓸ ꓓꓴ ꓓꓵꓽ ꓙ ꓒꓳ ꓡ ꓥꓪ ꓟꓲ ꓕꓱ ꓡꓱ ꓓꓵꓽ ꓙ ꓠꓬꓲ ꓡꓳ꓿ ꓥꓪ ꓡꓰ ꓬꓰ ꓗꓷ ꓠꓲꓹ ꓕꓱ ꓡꓱ ꓓꓵꓽ ꓙ ꓟꓶ ꓪꓴꓸ ꓥ ꓟꓲ ꓬꓲ ꓡꓰ ꓬꓲ ꓐꓱꓽ ꓟꓸ ꓡ ꓡꓳ꓿ ꓪꓰ-ꓓꓲ-ꓳ ꓝꓴꓸ ꓐꓰ ꓖꓶ ꓟꓸ ꓡ ꓡꓳ꓿ ꓡꓴꓽ ꓓꓳꓽ ꓟ ꓬꓲ ꓪꓽ ꓬꓲ ꓗꓪꓸ ꓗꓷ ꓟ ꓑꓴ ꓑꓴ ꓒꓴ ꓓꓲ ꓒꓴ ꓑꓴ ꓑꓴ ꓕꓲ ꓘꓱꓽ ꓠꓬꓲ ꓣꓳ ꓕꓲ ꓫꓵꓸ ꓠꓯꓸ ꓟ ꓕꓲ ꓣꓳ ꓥꓪ ꓔꓯ ꓡꓯ ꓕꓲ ꓣꓳ ꓡ ꓟ ꓠꓽ ꓮꓸ ꓓꓲ ꓠꓬꓲ ꓘꓱꓽ ꓠꓬꓲ ꓣꓳ ꓐꓱ ꓡꓰ ꓟ ꓝꓲ ꓝꓲ ꓒꓴ ꓡꓳ꓿ ꓕꓱ ꓡꓱ ꓖꓳ ꓚꓬ ꓬꓲ ꓕꓲ ꓕꓶ ꓣꓳ ꓗꓷ ꓟ ꓬꓲ ꓕꓳ ꓢ ꓖꓳ ꓬꓲ ꓖꓳ ꓔ ꓡꓯ ꓔ ꓕꓲ ꓬꓲ ꓐꓰ ꓟ ꓬꓲ ꓪꓴꓸ ꓕꓲ ꓓꓶ ꓠꓬꓲ ꓕꓲ ꓔ ꓟ ꓕꓲ ꓕꓳ ꓙꓳ ꓡꓳ꓿ ꓮꓽ ꓙꓵ ꓔꓯ ꓡꓶꓸ ꓟ ꓦꓶ ꓙꓳ ꓥꓳ꓿ ꓖꓳ ꓡꓱ ꓥ ꓟꓲ ꓥꓪ ꓕꓽ ꓟ ꓟꓸ ꓡ ꓡꓳ꓿ ꓮꓽ ꓙꓵ ꓖꓳ ꓟ ꓦꓶ ꓡꓳꓸ ꓠꓬꓲ ꓗꓷꓳ꓿ ꓖꓳ ꓠꓬꓲ ꓟ ꓜꓻ ꓕꓲ ꓪꓽ ꓜꓽ ꓥꓳ꓿ ꓜꓻ ꓜꓽ ꓒꓵꓽ ꓮꓽ ꓙꓵ ꓟꓲ ꓬꓲ ꓐꓶꓽ ꓥꓳ꓿ ꓟꓳꓽ ꓡꓳꓸ ꓥꓪ ꓠꓴꓽ ꓟꓵꓽ ꓬꓲ ꓙꓰ ꓗꓪ ꓟꓳꓽ ꓥꓳ꓿ ꓟꓳꓽ ꓡꓳꓸ ꓗꓪ ꓜꓻ ꓜꓽ ꓠꓽ ꓗꓪ ꓜꓻ ꓜꓽ ꓬꓰ ꓐꓯ ꓕꓯ ꓢꓴ ꓟꓵꓽ ꓠꓽ ꓠꓬꓲ ꓗꓪ ꓮꓽ ꓙꓵ ꓗꓪ ꓬꓲ ꓡ ꓦ ꓜꓻ ꓜꓽ ꓬꓰ ꓕꓯ ꓬꓲ ꓔꓯ ꓟꓳꓽ ꓡꓳ꓿ ꓮꓽ ꓙꓵ ꓟꓽ ꓗꓪ ꓬꓲ ꓐꓶꓽ ꓬꓲ ꓮꓽ ꓙꓵ ꓬꓲ ꓥꓪ ꓔꓯ ꓚ ꓟꓸ ꓖꓶ ꓡ ꓡꓳ꓿ ꓬꓲ ꓫꓬꓹ ꓧꓪ ꓤ ꓕꓲ ꓣꓳ ꓙꓳ ꓟ ꓮꓽ ꓗꓶꓸ ꓩꓴ ꓓꓴ ꓬꓲ ꓐꓯ ꓦ ꓡꓱ ꓢꓲ ꓖꓳ ꓠꓲꓽ ꓠꓲꓽ ꓩꓴ ꓦ ꓡꓱ ꓢꓲ ꓠꓬꓲꓸ ꓠꓬꓲ ꓣꓳ ꓩꓴ ꓤ ꓔꓯ ꓦ ꓡꓱ ꓢꓲ ꓧꓳꓽ ꓢ ꓔꓯ ꓦ ꓡꓱ ꓢꓲ ꓬꓲ ꓠꓬ ꓧꓳꓽ ꓢ ꓕꓳ ꓕꓳ ꓓꓱꓼ ꓣꓳ ꓕꓳ ꓕꓳ ꓓꓱꓼ ꓟ ꓡ ꓣꓳ ꓬꓲ ꓮ ꓟꓬ ꓑꓯꓼ ꓘꓶꓸ ꓠꓬ ꓕꓲ ꓕꓲ ꓑꓯꓼ ꓟ ꓘꓶꓸ ꓠꓬ ꓕꓲ ꓑꓯꓼ ꓟ ꓕꓲ ꓪꓴꓻ ꓓꓱꓼ ꓖꓳ ꓥ ꓟꓲ ꓬꓲ ꓫꓵꓽ ꓑꓯꓼ ꓘꓶꓸ ꓠꓬ ꓖꓳ ꓪꓴꓻ ꓟꓽ ꓞꓲ ꓟ ꓓꓱꓼ ꓓꓳ ꓣꓳ ꓠꓴ ꓔꓯ ꓕꓯ ꓕꓯ ꓟꓲ ꓪꓴ-ꓢ ꓡꓰ ꓪꓴ-ꓢ ꓟꓸ ꓟꓲ ꓡꓰ ꓟꓸ ꓡ ꓥꓪ ꓔꓯ ꓐꓯ ꓟꓸ ꓡ ꓥꓪ ꓠꓯꓸ ꓔꓴ ꓔꓴ ꓬꓲ ꓕꓲ ꓐꓯ ꓣꓳ ꓬꓲ ꓔꓯ ꓩꓴ ꓡꓳ꓿ ꓥꓪ ꓟꓲ ꓬꓲ ꓟꓬꓽ ꓠꓬꓲ ꓟꓬꓽ ꓠꓬꓲ ꓟꓬꓽ ꓠꓬꓲ ꓪꓽ ꓘꓴ ꓗꓯ ꓥꓪ ꓫꓵꓽ ꓪꓴ ꓮꓽ ꓙꓵ ꓬꓲ ꓫꓵꓽ ꓪ ꓙꓬ ꓡꓳ꓿ ꓕꓲ ꓟ ꓬꓲ ꓜꓲ ꓝꓲ ꓝꓲ ꓖꓶ ꓢꓲ ꓪꓽ ꓘꓴ ꓡꓳ꓿ ꓕꓲ ꓕꓲ ꓬꓲ ꓐꓯ ꓮꓽ ꓙꓵ ꓐꓱ ꓟꓸ ꓡ ꓥꓳ ꓪꓰ ꓥꓪ ꓔꓯ ꓬꓲ ꓡꓰ ꓫꓬꓼ ꓖꓶ ꓬꓰ ꓟ ꓕꓲ ꓬꓲ ꓶ ꓫꓬꓼ ꓖꓶ ꓬꓰ ꓢꓴ ꓕꓲ ꓣꓳ ꓬꓰ ꓬꓲ ꓚꓵ ꓚꓵ ꓟꓵ ꓙ ꓥꓳ ꓕꓲ ꓐꓯ ꓡꓳ꓿ ꓬꓲ ꓞꓲ ꓝꓲ ꓖꓶ ꓢꓲ ꓪꓽ ꓘꓴ ꓔꓬ ꓟ ꓬꓲ ꓫꓵꓽ ꓧꓪ ꓤ ꓑꓶꓸ ꓓꓴ ꓮꓽ ꓙꓵ ꓕꓲ ꓟꓲ ꓛꓬ ꓡꓱꓸ ꓐꓱ ꓪꓽ ꓘꓴ ꓟ ꓢꓲ ꓘꓪ ꓖꓳ ꓟ ꓘꓴ ꓘꓴ ꓙꓰꓳ ꓚꓵ ꓚꓵ ꓥꓳ꓿ ꓕꓲ ꓞꓲ ꓠꓽ ꓗ ꓝꓲ ꓝꓲ ꓖꓶ ꓕꓲ ꓦꓬꓼ ꓡꓰ ꓕꓲ ꓦꓬꓼ ꓕꓲ ꓠꓯꓼ ꓡꓰ ꓕꓲ ꓠꓯꓼ ꓪꓽ ꓘꓴ ꓪꓽ ꓘꓴ ꓪꓽ ꓘꓴ ꓟ ꓖꓳ ꓥ ꓟꓲ ꓕꓲ ꓕꓲ ꓑꓹ ꓟ ꓗꓪ ꓚꓲ ꓖꓳ ꓔꓳ ꓙꓰ ꓜꓲ ꓐꓰ ꓪꓽ ꓘꓴ ꓢꓲ ꓠꓬꓲ ꓙꓽ ꓣꓳ ꓬꓲ ꓐꓯ ꓮꓽ ꓙꓵ ꓙꓰ ꓪꓽ ꓘꓴ ꓕꓲ ꓠꓬꓲ ꓐꓬꓱꓽ ꓕꓯ ꓟ ꓮꓽ ꓔꓴ ꓫꓬꓹ ꓠꓬꓲ ꓢꓲꓽ ꓢꓲ ꓡꓰ ꓬꓲ ꓒ ꓟ ꓬꓲ ꓒ ꓟ ꓘꓴ ꓡ ꓚꓲ ꓚꓲ ꓟꓶ ꓥ ꓐꓯ ꓪꓴ-ꓢ ꓪꓽ ꓠꓬꓲ ꓟ ꓡꓰ ꓬꓲ ꓠꓬꓲ ꓟ ꓗꓪ ꓢꓯꓼ ꓟ ꓡꓰ ꓬꓲ ꓔꓯ ꓘꓶꓸ ꓟꓽ ꓙꓲ ꓟ ꓠꓬꓲ ꓠꓯ ꓞꓲꓽ ꓟ ꓔꓯ ꓮꓽ ꓙꓵ ꓧꓪ ꓡꓰ ꓝꓲ ꓕꓲ ꓡꓱ ꓐꓯ ꓢꓲ ꓠꓬꓲ ꓬꓲ ꓪꓴ-ꓢ ꓔꓯ ꓚꓲ ꓚꓲ ꓙꓰ ꓢꓲ ꓠꓬꓲ ꓕꓲ ꓗꓪ ꓠꓬꓲ ꓬꓲ ꓗꓷ ꓕꓯ ꓡ ꓐꓳ ꓔꓶꓸ ꓓꓴ ꓕꓲ ꓧꓪ ꓟꓽ ꓔꓯꓹ ꓝꓳ ꓓꓴ ꓖꓳ ꓡꓱ ꓥ ꓟꓲ ꓬꓲ ꓡꓯꓼ ꓒꓯꓹ ꓗꓪ ꓡꓰ ꓓꓻ ꓟ ꓬꓲ ꓟꓽ ꓢꓲ ꓓꓴ ꓕꓲ ꓗꓪ ꓓꓻ ꓣꓳ ꓣꓳ ꓗꓳꓸ ꓡ ꓗꓪ ꓕꓲ ꓚ ꓟ ꓠꓬꓲ ꓝꓲ ꓐ ꓠꓬꓲ ꓝꓲ ꓐ ꓪꓴꓽ ꓬꓰ ꓟ ꓕꓲ ꓗꓪ ꓬꓲ ꓡꓯꓼ ꓒꓯꓹ ꓗꓪ ꓓꓻ ꓣꓳ ꓕꓲ ꓣꓳ ꓢꓲ ꓕꓳ ꓢ ꓟ ꓔꓯꓹ ꓢꓲ ꓝꓴ ꓬꓲ ꓡꓰ ꓔꓯ ꓔꓯ ꓡꓰ ꓠꓲꓹ ꓟꓲ ꓬꓰ ꓕꓲ ꓕꓲ ꓪꓽ ꓥ ꓕꓲ ꓕꓲ ꓦꓲ ꓥ ꓕꓲ ꓦꓲ ꓕꓲ ꓦꓲ ꓓꓵ ꓕꓲ ꓦꓲ ꓓꓵ ꓕꓲ ꓟꓸ ꓬꓰ ꓔꓯ ꓮꓽ ꓙꓵ ꓒꓳꓹ ꓡ ꓠꓹ ꓟ ꓕꓲ ꓦꓲ ꓟꓽ ꓒꓳꓹ ꓡ ꓕꓲ ꓦꓲ ꓒꓳꓹ ꓡ ꓚꓬꓴ ꓕꓲ ꓡꓰ ꓪꓴ-ꓢ ꓡꓰ ꓬꓲ ꓐ ꓡ ꓟ ꓐꓯ ꓟ ꓬꓲ ꓘꓳ ꓣꓴ ꓢꓲ ꓙꓬ ꓣꓳ ꓬꓲ ꓪꓴꓸ ꓩꓴ ꓕꓲ ꓬꓲ ꓔꓯ ꓩꓴ ꓓꓻ ꓮ ꓕꓯ ꓐꓰ ꓩꓴ ꓓꓻ ꓕꓲ ꓪꓽ ꓟ ꓦꓬꓼ ꓗꓷ ꓙꓬ ꓣꓳ ꓬꓲ ꓕꓲ ꓟ ꓗꓷ ꓠꓲꓹ ꓥꓳ ꓣꓳ ꓕꓲ ꓟ ꓔꓯ ꓢꓳ ꓓꓵꓽ ꓙ ꓟꓶ ꓣꓳ ꓙꓬ ꓣꓳ ꓙꓰ ꓕꓲ ꓦꓬꓼ ꓟ ꓙꓰ ꓢꓲ ꓕꓲ ꓟ ꓟꓸ ꓡ ꓕꓯ ꓐꓯ ꓬꓰ ꓕꓯ ꓢ ꓕꓱ ꓟꓳ ꓣꓳ ꓮꓽ ꓫꓵ ꓢ ꓕꓱ ꓕꓳ ꓢ ꓖꓪ ꓑꓳ ꓣꓳ ꓮꓽ ꓙꓵ ꓥꓪ ꓩꓴ ꓡ ꓑꓬ ꓟꓲ ꓥ ꓩꓴ ꓣꓳ ꓕꓲ ꓟ ꓟꓲ ꓟꓲ ꓡꓱ ꓩꓴ ꓣꓳ ꓠꓴ ꓠꓴ ꓚꓲ ꓚꓬ ꓪꓴꓸ ꓟꓲ ꓡꓱ ꓩꓴ ꓕꓲ ꓐꓯ ꓣꓳ ꓙꓰ ꓟꓲ ꓕꓽ ꓢ ꓕꓱ ꓖꓳ ꓗꓴ ꓟ ꓔꓯ ꓗꓸ ꓠꓬ ꓬꓲ ꓠꓬ ꓕꓲ ꓐꓯ ꓣꓳ ꓮ ꓕꓯ ꓙꓰ ꓟꓬ ꓕꓯ ꓕꓯ ꓪꓴ-ꓢ ꓠꓴ ꓔꓯ ꓩꓴ ꓩꓴ ꓓꓰ ꓐꓯ ꓟ ꓡꓯꓼ ꓒꓵꓽ ꓒꓵꓽ ꓠꓬꓲ ꓠꓴ ꓔꓯ ꓥꓳ ꓓꓶ ꓖꓶ ꓕꓲ ꓐꓯ ꓣꓳ ꓬꓲ ꓟꓲ ꓓꓳ ꓣꓳ ꓪꓽ ꓘꓴ ꓔꓲ ꓟꓲ ꓚꓲ ꓚꓬ ꓠꓲꓹ ꓟ ꓗꓪ ꓪꓽ ꓘꓴ ꓔꓲ ꓠꓬꓲ ꓟꓲ ꓬꓲ ꓟꓲ ꓪꓽ ꓘꓴ ꓠꓲꓹ ꓟ ꓗꓪ ꓪꓽ ꓘꓴ ꓢꓲ ꓮꓽ ꓙꓵ ꓛꓬ ꓠꓲꓹ ꓡꓶꓽ ꓟꓶ ꓥ ꓐꓰ ꓬꓲ ꓟꓲ ꓩꓴ ꓡ ꓡꓱꓸ ꓗꓷ ꓠꓹ ꓟ ꓦꓶ ꓬꓲ ꓑꓳ ꓟꓸ ꓒ ꓔꓯ ꓘꓴ ꓢꓲ ꓮꓽ ꓙꓵ ꓡꓱꓸ ꓩꓴ ꓡ ꓟꓲ ꓕꓲ ꓦꓬꓼ ꓞꓹ ꓮꓽ ꓙꓵ ꓥ ꓩꓴ ꓗꓷ ꓣꓳ ꓬꓲ ꓟꓽ ꓠꓵ ꓣꓳ ꓕꓲ ꓐꓯ ꓣꓳ ꓮꓽ ꓙꓵ ꓥ ꓩꓴ ꓣꓳ ꓬꓲ ꓫꓬꓹ ꓧꓪ ꓟꓶ ꓠꓽ ꓮꓽ ꓙꓵ ꓦ ꓡꓱ ꓡꓺꓳ ꓕꓲ ꓐꓯ ꓠꓴ ꓔꓯ ꓟꓬ ꓗꓷ ꓐꓰ ꓐꓳ ꓟꓳ ꓪꓴ-ꓢ ꓠꓲꓹ ꓡꓶꓽ ꓪꓴ-ꓢ ꓠꓬꓲ ꓬꓰ ꓟ ꓣꓳ ꓪꓴ-ꓢ ꓠꓬꓲ ꓠꓬꓲ ꓟꓲ ꓪꓴ-ꓢ ꓟꓽ ꓦ ꓡꓱ ꓢꓴ ꓔꓯ ꓟꓬꓽ ꓠꓬꓲ ꓣꓳ ꓔꓯ ꓣꓳ ꓟꓬꓽ ꓠꓬꓲ ꓪꓴ-ꓢ ꓟꓬꓽ ꓗꓪ ꓑꓳꓸ ꓢꓯꓼ ꓕꓵꓼ ꓢꓲ ꓬꓰ ꓖꓶ ꓢꓲ ꓖꓶ ꓠ ꓗꓹ ꓥꓳ ꓕꓲ ꓟ ꓡꓰ ꓐꓯ ꓪꓴꓸ ꓥ ꓟꓲ ꓥꓪ ꓚꓲ ꓛꓬ ꓠꓬ ꓬꓲ ꓗꓸ ꓠꓬ ꓗꓷ ꓕꓯ ꓠꓬ ꓜꓳꓽ ꓬꓲ ꓡꓰ ꓢꓳ ꓩꓴ ꓡ ꓟ ꓥꓪ ꓫꓵꓽ ꓪꓴ ꓠꓹ ꓟ ꓖꓳ ꓡꓱ ꓥ ꓟꓲ ꓥꓪ ꓬꓲ ꓗꓸ ꓟ ꓥꓪ ꓛꓱꓽ ꓒꓯꓹ ꓪꓴ ꓔꓯꓹ ꓟ ꓑꓶꓸ ꓓꓴ ꓥꓪ ꓔꓯ ꓟꓽ ꓓ ꓬꓲ ꓔꓯ ꓟꓲ ꓮ ꓕꓯ ꓟꓲ ꓥꓪ ꓙ ꓪꓳ ꓗꓷ ꓕꓯ ꓠꓬ ꓐꓶ ꓙꓳ ꓥꓳ꓿ ꓪꓴꓸ ꓥ ꓟꓲ ꓥꓪ ꓡꓳꓸ ꓘꓶꓽ ꓪ ꓙꓱ ꓟ ꓑꓶꓸ ꓓꓴ ꓕꓳ ꓢ ꓙꓲ ꓐꓬꓱ ꓟꓽ ꓥ ꓠꓬ ꓗꓷ ꓕꓯ ꓦ ꓡꓱ ꓢꓴ ꓮꓽ ꓙꓵ ꓟꓸ ꓒ ꓪꓴ ꓔꓯ ꓟꓬꓽ ꓠꓬꓲ ꓙ ꓪꓳ ꓓ ꓟ ꓟꓬꓽ ꓖꓳ ꓥ ꓟꓲ ꓖꓳ ꓕꓲ ꓠꓬꓲ ꓑꓳꓸ ꓮ ꓗꓷ ꓐꓰ ꓗ ꓛꓲ ꓖꓳ ꓠꓬꓲ ꓥ ꓟꓲ ꓬꓲ ꓔꓯ ꓬꓲ ꓕꓱ ꓡꓱ ꓐꓯ ꓡ ꓟꓲ ꓮꓽ ꓗꓶꓸ ꓐꓰ ꓗ ꓛꓲ ꓥꓳ ꓬꓲ ꓡꓰ ꓮꓽ ꓗꓶꓸ ꓧꓶꓽ ꓢꓲ ꓐꓯ ꓡ ꓡꓳ꓿ ꓥꓪ ꓡꓯꓼ ꓒꓯꓹ ꓡꓯ ꓧꓪꓸ ꓧꓪ ꓬꓰ ꓥ ꓟꓲ ꓗꓶꓸ ꓕꓯ ꓟ ꓟꓲ ꓫꓴ ꓮꓽ ꓗꓶꓸ ꓐꓰ ꓕꓲ ꓬꓰ ꓢꓲ ꓪꓴꓸ ꓡ ꓡꓳ꓿ ꓮꓽ ꓙꓵ ꓟ ꓗꓪ ꓢꓲ ꓒꓽ ꓟꓲꓽ ꓙꓬ ꓗꓪ ꓑꓰ ꓡꓳ ꓙꓲ ꓡ ꓒꓳ ꓡꓳ ꓢ ꓟꓳ ꓪ ꓕꓱ ꓡꓱ ꓐꓯ ꓡꓳ꓿ ꓕꓲ ꓗꓳꓸ ꓡꓰ ꓕꓲ ꓗꓳꓸ ꓪ ꓘꓴ ꓟ ꓣꓳ ꓮꓽ ꓙꓵ ꓖꓴ ꓖꓴ ꓐꓰ ꓮ ꓟꓶ ꓠꓽ ꓬꓲ ꓐꓽ ꓗꓪ ꓔꓬ ꓟ ꓫꓵ ꓧꓪ ꓤ ꓔꓯ ꓟꓽ ꓡ ꓢꓴ ꓐꓰ ꓬꓲ ꓗꓴ ꓜꓲ ꓞꓳ ꓗꓪ ꓕꓲ ꓔꓳ ꓑꓳꓸ ꓓꓴ ꓕꓲ ꓔꓳ ꓮꓸ ꓓꓲ ꓒꓵꓽ ꓟ ꓠꓬ ꓮꓸ ꓓꓲ ꓬꓰ ꓚꓬ ꓟ ꓣꓳ ꓫꓬꓹ ꓧꓪ ꓤ ꓗꓪ ꓑꓳꓸ ꓢꓴ ꓔꓯ ꓟꓸ ꓖꓶ ꓠ ꓗꓹ ꓕꓲ ꓐꓯ ꓬꓲ ꓔꓲ ꓕꓲ ꓘꓶꓽ ꓐꓯ ꓬꓲ ꓖꓳ ꓡꓱ ꓑꓳꓸ ꓓꓴ ꓬꓲ ꓫꓬꓹ ꓧꓪ ꓔꓯ ꓮꓽ ꓙꓵ ꓐꓰ ꓮꓽ ꓙꓵ ꓒꓳꓹ ꓡ ꓖꓳ ꓓꓴ ꓬꓲ ꓫꓬꓹ ꓧꓪ ꓖꓳ ꓗꓪ ꓗꓳ ꓕꓯ ꓗꓬ ꓢꓴ ꓙꓳ ꓒ ꓔꓯ ꓗꓪ ꓗꓬ ꓢꓴ ꓡꓰ ꓪꓴꓽ ꓤ ꓗꓬ ꓖꓳ ꓢꓴ ꓡꓰ ꓣꓳ ꓬꓲ ꓟꓽ ꓑꓰ ꓟ ꓬꓲ ꓑꓰ ꓠꓬ ꓮꓽ ꓙꓵ ꓠꓬ ꓬꓲ ꓡꓰ ꓙꓵ ꓠꓲꓹ ꓖꓳ ꓑꓳ ꓬꓲ ꓡꓰ ꓙꓵ ꓟ ꓑꓳ ꓓꓴ ꓬꓲ ꓡꓰ ꓕꓲ ꓐꓯ ꓥꓪ ꓚꓲ ꓛꓬ ꓟ ꓥ ꓐ ꓐ ꓠꓲꓹ ꓡꓶ ꓮ ꓡꓲ ꓗꓪ ꓔꓬ ꓟꓲ ꓥꓪ ꓫꓬꓹ ꓧꓪ ꓠꓬ ꓐ ꓐ ꓠꓴ ꓗꓪ ꓑꓳ ꓓꓵꓽ ꓙ ꓒꓳ ꓡ ꓓꓴ ꓥꓳ ꓕꓲ ꓪꓴꓽ ꓥꓪ ꓫꓱ ꓫꓱ ꓕꓲ ꓐꓯ ꓡꓳ꓿ ꓠꓲꓹ ꓟ ꓗꓴꓸ ꓩꓴ ꓟ ꓠꓬ ꓕꓲ ꓕꓲ ꓣꓳ ꓟꓳ ꓓꓴ ꓬꓲ ꓐꓯ ꓕꓯ ꓕꓯ ꓐꓰ ꓩꓴ ꓓꓴ ꓕꓯ ꓕꓯ ꓐꓰ ꓩꓴ ꓕꓲ ꓦꓬꓼ ꓟ ꓠꓬ ꓛꓬ ꓙꓱꓽ ꓐꓰ ꓥ ꓩꓴ ꓗꓷ ꓟ ꓒ ꓡꓯ ꓮꓸ ꓓꓲ ꓠꓬ ꓕꓲ ꓕꓲ ꓦꓲ ꓟꓳ ꓓꓴ ꓕꓲ ꓕꓲ ꓦꓲ ꓟ ꓔꓯ ꓘꓯꓼ ꓥ ꓩꓴ ꓓꓴ ꓖꓳ ꓪꓴꓽ ꓟ ꓠꓬ ꓢ ꓠꓯꓹ ꓥ ꓩꓴ ꓟ ꓒ ꓡꓯ ꓪꓴꓽ ꓧꓶ ꓠꓬ ꓑꓶꓸ ꓓꓴ ꓐꓰ ꓟꓽ ꓥ ꓕꓲ ꓦꓬꓼ ꓮꓽ ꓙꓵ ꓠꓬꓲ ꓝꓲ ꓦꓲ ꓞꓲ ꓮꓽ ꓙꓵ ꓟꓬꓱꓽ ꓣꓳ ꓚꓳ ꓡꓳ ꓑ ꓕꓲ ꓑ ꓕꓲ ꓚꓬ ꓖꓳ ꓣꓳ ꓟꓸ ꓒ ꓪꓴ ꓔꓯ ꓪꓴꓽ ꓧꓶ ꓟ ꓑꓶꓸ ꓓꓴ ꓪꓴꓽ ꓧꓶ ꓠꓽ ꓗꓰ ꓕꓲ ꓕꓲ ꓦꓲ ꓮꓸ ꓓꓲ ꓕꓲ ꓕꓲ ꓦꓲ ꓟ ꓥ ꓩꓴ ꓬꓲ ꓗꓷ ꓝꓲ ꓠꓯꓹ ꓟ ꓡꓰ ꓠꓬꓲ ꓟꓽ ꓓꓳ ꓣꓳ ꓩꓴ ꓤ ꓓꓱꓽ ꓗꓷ ꓟ ꓡꓳ꓿ ꓕꓯ ꓟꓬꓱꓽ ꓣꓳ ꓔꓯ ꓠꓬ ꓮꓽ ꓙꓵ ꓠꓬ ꓢꓲ ꓥꓳ ꓗꓷ ꓐꓰ ꓟꓬꓱꓽ ꓣꓱꓽ ꓔꓳ ꓟ ꓠꓬ ꓕꓳ ꓕꓳ ꓓꓱꓽ ꓡ ꓖꓳ ꓣꓳ ꓕꓲ ꓕꓯ ꓠꓬ ꓗꓷ ꓡꓰ ꓡꓳ꓿ ꓐꓯ ꓖꓶ ꓠꓲꓹ ꓫꓵ ꓟ ꓩꓴ ꓤ ꓙꓲ ꓣꓳ ꓠꓬ ꓮ ꓟꓶ ꓡꓲ ꓢꓴ ꓗꓳ ꓡꓳ ꓗꓪ ꓕꓯ ꓟꓬꓱꓽ ꓠꓬ ꓩꓴ ꓤ ꓔꓯ ꓦ ꓡꓱ ꓢꓴ ꓟꓲ ꓕꓲ ꓪꓴꓽ ꓙꓳ ꓥꓳ ꓐꓰ ꓬꓲ ꓗꓯ ꓖꓽ ꓖꓽ ꓠꓬꓲ ꓬꓲ ꓘꓳꓽ ꓔꓯ ꓔꓶ ꓐꓯ ꓠꓬꓲ ꓕꓲ ꓕꓲ ꓙꓬ ꓟ ꓙꓳ ꓕꓳ ꓟꓲ ꓙꓳ ꓡꓳ꓿ ꓕꓲ ꓟ ꓔꓯ ꓕꓽ ꓬꓰ ꓡꓯ꓿ ꓠꓴ ꓠꓬꓲꓸ ꓟꓲ ꓠꓴ ꓣꓳ ꓚꓲ ꓛꓬ ꓩꓴ ꓤ ꓡꓯꓼ ꓒꓯꓹ ꓐꓳ ꓒꓵꓽ ꓡ ꓟꓯ ꓣꓳ ꓔꓯ ꓫꓬꓼ ꓟꓬ ꓖꓶ ꓟꓽ ꓐ ꓡ ꓕꓲ ꓐꓯ ꓖꓶ ꓠꓲꓹ ꓫꓵ ꓡꓳ꓿ ꓚꓵ ꓚꓵ ꓣꓳ ꓔꓯ ꓫꓬꓼ ꓟꓬ ꓖꓶ ꓐ ꓡ ꓕꓲ ꓞꓲ ꓕꓲ ꓑ ꓐꓹ ꓐ ꓟꓲꓽ ꓙꓬ ꓗꓪ ꓠꓴ ꓫꓵꓻ ꓥ ꓟꓲ ꓠꓴ ꓫꓵꓻ ꓗꓪ ꓞꓲ ꓠꓴ ꓦ ꓡꓱ ꓓ ꓟ ꓫꓵꓻ ꓗꓪ ꓞꓲ ꓠꓴ ꓔꓯ ꓗꓹ ꓛꓲ ꓖꓰ ꓗꓷ ꓟ ꓠꓬ ꓕꓲ ꓗꓪ ꓣꓳ ꓢꓲ ꓒꓽ ꓬꓰ-ꓢꓴ ꓐꓹ ꓐ ꓪꓴ-ꓢ ꓕꓲ ꓣꓳ ꓥꓳ꓿ ꓮꓸ ꓓꓲ ꓙꓽ ꓟꓬ ꓮꓸ ꓓꓲ ꓐꓰ ꓕꓲ ꓞꓲ ꓕꓲ ꓑ ꓫꓵ ꓟ ꓗꓴ ꓟ ꓢꓲ ꓢꓲ ꓟꓲ ꓙꓳ ꓥꓳ꓿ ꓬꓲ ꓙꓬ ꓟꓲ ꓙꓳ ꓥꓳ꓿ ꓕꓲ ꓗꓪ ꓟ ꓦꓶ ꓙꓳ ꓥꓳ꓿ ꓠꓬꓲꓸ ꓠꓬꓲ ꓣꓳ ꓙꓽ ꓫꓵ ꓙꓽ ꓙꓬ ꓙꓲ ꓟꓲ ꓠꓯ ꓗꓪ ꓟ ꓠꓬ ꓙꓽ ꓠꓬ ꓢ ꓠꓯꓼ ꓠꓬ ꓦꓲ ꓟꓳ꓿ ꓖ ꓠꓬꓲ ꓖꓳ ꓕꓲ ꓔꓳ ꓟ ꓠꓬ ꓢꓲꓽ ꓫꓬ ꓕꓳ ꓗꓪ ꓙꓲ ꓐꓯ ꓔ ꓡꓳ꓿ ꓢꓲꓽ ꓫꓬ ꓕꓳ ꓗꓪ ꓟꓲ ꓟꓽ ꓙꓲ ꓟ ꓑꓳꓹ ꓗꓷ ꓕꓲ ꓘꓶꓸ ꓟꓲ ꓟꓽ ꓙꓳ꓿ ꓜꓴꓻ ꓬꓲ ꓜꓲ ꓐꓰ ꓡꓳꓸ ꓠꓬꓲ ꓕꓯ ꓠꓬ ꓕꓱ ꓗꓪ ꓠꓽ ꓢꓲ ꓢꓲ ꓕꓱ ꓟ ꓠꓬ ꓜꓻ ꓠꓬ ꓠꓴ ꓔꓯ ꓫꓬꓼ ꓟꓬ ꓖꓶ ꓗꓪ ꓡꓳ꓿ ꓬꓲꓻ ꓙꓬ ꓟꓲ ꓕꓱ ꓟ ꓜꓻ ꓟꓲ ꓠꓲꓸ ꓟꓲ ꓠꓴ ꓕꓲ ꓗꓯꓸ ꓓꓳ ꓔꓯ ꓦꓲ ꓟꓶ ꓟ ꓟꓽ ꓫꓱ ꓔꓳ ꓡꓳ꓿ ꓫꓬꓼ ꓟꓬ ꓡꓰ ꓫꓬꓼ ꓟꓬ ꓡꓰ ꓣꓳ ꓕꓱ ꓗꓪ ꓟꓲ ꓠꓯ ꓗꓪ ꓢꓯꓸ ꓔꓯ ꓕꓯ ꓠꓽ ꓚꓵ ꓚꓵ ꓪꓴ-ꓢ ꓔꓯ ꓜꓲ ꓐꓰ ꓘꓳ ꓣꓴ ꓢꓲ ꓪꓴ-ꓢ ꓟꓬꓱꓽ ꓬꓰ꓿ ꓮ ꓠꓴ ꓪꓽ ꓦ ꓡꓱ ꓔꓬ ꓟ ꓠꓬ ꓣꓳ ꓠꓬꓲ ꓙꓲ-ꓢꓴ ꓢꓲ ꓮ ꓐꓳ ꓔꓯ ꓕꓲ ꓪꓽ ꓮ ꓙꓳ ꓠꓴ ꓪꓽ ꓦ ꓡꓱ ꓢꓴ ꓔꓬ ꓠꓬ ꓟꓲ ꓓꓵꓽ ꓙ ꓒꓳꓹ ꓡ ꓡꓯ꓿ ꓪꓴ-ꓢ ꓠꓬ ꓕꓱ ꓡꓱ ꓬꓰ ꓐ ꓡ ꓡꓳ ꓐꓯ ꓟ ꓣꓳ ꓕꓳ ꓟ ꓐ ꓙ ꓮ ꓣꓳ ꓙꓲ-ꓢꓴ ꓢꓲ ꓮ ꓐꓳ ꓥ ꓟꓲ ꓮ ꓙꓵ ꓕꓲ ꓞꓳ ꓟꓬꓱꓽ ꓬꓰ ꓡꓯ ꓕꓱ ꓡꓱ ꓢꓲ ꓖꓶ ꓠꓲꓹ ꓫꓵ ꓠꓴ ꓐꓰ ꓥꓪ ꓐꓰ ꓫꓬꓼ ꓕꓽ ꓐ ꓡꓰ ꓮ ꓕꓯ ꓟꓲ ꓠꓴ ꓙꓵꓻ ꓠꓲꓹ ꓣꓳ ꓙꓵꓻ ꓠꓲꓹ ꓗꓪ ꓑꓳ ꓮ ꓕꓯ ꓟꓲ ꓐꓴ ꓐꓽ ꓔꓯ ꓶꓻ ꓓꓰ ꓐꓹ ꓐ ꓠꓬ ꓮ ꓡꓲ ꓮꓸ ꓫꓵ ꓬꓰ ꓟꓽ ꓐ ꓡ ꓟꓲ ꓕꓲ ꓫꓵꓽ ꓟꓲ ꓟꓽ ꓙꓳ ꓣꓳ ꓐꓹ ꓐ ꓠꓬ ꓚꓵ ꓚꓬꓸ ꓓꓰꓽ ꓪꓽ ꓠꓬꓲ ꓟ ꓥꓳ꓿ ꓢ-ꓓꓯ ꓕꓯ ꓟ ꓠꓲꓽ ꓕꓯ ꓟ ꓠꓬ ꓮꓽ ꓟ ꓣꓳ ꓮꓽ ꓒꓵꓽ ꓮ ꓑ ꓠꓬ ꓪꓴ-ꓢ ꓟꓲꓽ ꓙꓬ ꓗꓪ ꓬꓲ ꓢ-ꓓꓯ ꓬꓲ ꓧꓪꓸ ꓠꓲꓹ ꓧꓪꓸ ꓠꓬ ꓕꓲ ꓢ-ꓓꓯ ꓕꓯ ꓟ ꓥꓳ꓿ ꓗꓶꓸ ꓕꓯ ꓠꓬ ꓐꓹ ꓐ ꓙꓲ ꓕꓲ ꓡꓯꓼ ꓙ ꓗꓪ ꓠꓲ ꓔ ꓢꓴ ꓥꓳ ꓕꓲ ꓐꓯ ꓡꓳ꓿ ꓢꓲꓽ ꓫꓬ ꓕꓳ ꓗꓪ ꓥꓪ ꓥ ꓟꓲ ꓬꓲ ꓘꓶꓽ ꓘꓹ ꓬꓲ ꓚꓲ ꓛꓬ ꓠꓲꓹ ꓡꓶꓽ ꓘꓶꓽ ꓘꓹ ꓐꓹ ꓐ ꓑꓽ ꓔꓶ ꓡꓯ ꓐꓹ ꓐ ꓪꓴ-ꓢ ꓬꓲ ꓑꓽ ꓔꓶ ꓡꓯ ꓠꓲ ꓔ ꓟ ꓠꓬꓲ ꓫꓵꓸ ꓪꓴꓸ ꓓꓴ ꓐꓹ ꓐ ꓡꓰ ꓣꓴ ꓛꓲ ꓟ ꓠꓲꓽ ꓥꓳ꓿ ꓠꓴ ꓮ ꓧꓹ ꓪꓴꓸ ꓓꓵ ꓕꓱ ꓮ ꓪꓯꓼ ꓔꓯ ꓬꓰ ꓔꓲ ꓖꓶ ꓠꓲꓹ ꓟꓲ ꓮꓽ ꓙꓵ ꓠꓬ ꓠꓴ ꓮꓽ ꓙꓵ ꓟ ꓗꓪ ꓠꓬ ꓕꓱ ꓣꓳ ꓠꓲꓽ ꓔꓯ ꓖꓶ ꓬꓰ ꓟ ꓥꓳ꓿ ꓣꓳ ꓮꓸ ꓓꓲ ꓒꓵꓽ ꓢꓲ ꓕꓱ ꓡꓱ ꓬꓲ ꓖꓴ ꓫꓵꓽ ꓟꓲ ꓠꓯ ꓗꓪ ꓕꓲ ꓑꓹ ꓐꓯ ꓠꓬ ꓣꓳ ꓮꓸ ꓓꓲꓽ ꓐꓰ ꓗꓹ ꓛꓲ ꓓꓴ ꓠꓬ ꓕꓱ ꓗꓪ ꓕꓲ ꓖ ꓥꓳ ꓕꓱ ꓢꓲ ꓖꓶ ꓠꓲꓹ ꓫꓵˍ ꓡꓳ꓿ ꓙꓲ-ꓢꓴ ꓤ ꓐꓴ ꓮꓽ ꓙꓵ ꓠꓴ ꓐꓰ ꓥꓪ ꓐꓰ ꓕꓲ ꓞꓳ ꓟꓬꓱꓽ ꓬꓰ ꓡꓯ꓿ ꓥꓪ ꓔꓯ ꓐꓹ ꓐ ꓡꓰ ꓮ ꓬꓲ ꓔꓯ ꓐꓹ ꓐ ꓡꓰ ꓟꓳꓸ ꓖꓶ ꓡ ꓢꓲ ꓠꓬꓲ ꓬꓲ ꓔꓯ ꓡꓰ ꓬꓲꓻ ꓙꓰ ꓚꓰ ꓕꓲ ꓕꓽ ꓓꓵꓽ ꓙ꓿ ꓥꓪ ꓔꓯ ꓐꓹ ꓐ ꓡꓰ ꓟꓳꓸ ꓖꓶ ꓡ ꓑꓶꓸ ꓓꓴ ꓮꓽ ꓙꓵ ꓢꓴ ꓠꓴ ꓐꓰ ꓥꓪ ꓐꓰ ꓕꓲ ꓶꓻ ꓥꓳ꓿ ꓐꓹ ꓐ ꓟꓲꓽ ꓙꓬ ꓖꓪ ꓣꓳ ꓐꓹ ꓐ ꓬꓲ ꓤ ꓕꓲ ꓪꓽ ꓥꓳ꓿ ꓙꓲ-ꓢꓴ ꓢꓲ ꓥ ꓕ ꓑꓳꓸ ꓠꓬ ꓐꓹ ꓐ ꓬꓲ ꓮ ꓣꓳ ꓤ ꓕꓲ ꓣꓳ ꓥꓳ꓿ ꓠꓴ ꓟꓲ ꓐꓹ ꓐ ꓬꓲ ꓮ ꓣꓳ ꓤ ꓥꓪ ꓟꓲ ꓐꓹ ꓐ ꓮ ꓣꓳ ꓤ ꓟ ꓑꓶꓸ ꓓꓴ ꓐꓹ ꓐ ꓟꓲ ꓕꓲ ꓡꓯ ꓐꓰ ꓕꓲ ꓪꓽ ꓙꓲ ꓠꓬꓲ ꓕꓲ ꓧꓶ ꓡꓰ ꓕꓲ ꓟ ꓠꓲꓹ ꓟ ꓠꓬꓲ ꓔꓱꓹ ꓬꓲ ꓙꓲ ꓙꓲ ꓐꓹ ꓐ ꓠꓬ ꓥꓪ ꓔꓯ ꓚꓬꓴ ꓙꓽꓳ ꓥꓪ ꓔꓯ ꓫꓵꓻ ꓙꓽꓳ ꓐꓯ ꓟ ꓔꓯ ꓮꓽ ꓙꓵ ꓕꓲ ꓡꓰ ꓣꓴ ꓢꓲ ꓠꓴ ꓐꓰ ꓥꓪ ꓐꓰ ꓕꓲ ꓪꓽ ꓬꓲ ꓡꓯ꓿ ꓕꓱ ꓟ ꓔꓯ ꓐ ꓕꓽ ꓢꓲ ꓮꓽ ꓙꓵ ꓐꓹ ꓐ ꓔꓯ ꓙꓵꓻ ꓠꓲꓹ ꓠꓴ ꓗꓪ ꓑꓳꓸ ꓕꓲ ꓞꓳꓹ ꓮꓽ ꓙꓵ ꓐꓹ ꓐ ꓔꓯ ꓡꓯꓼ ꓙꓳ ꓟꓬ ꓐꓹ ꓐ ꓡꓰ ꓠꓴ ꓪꓽ ꓔꓯ ꓮꓽ ꓙꓵ ꓠ ꓠꓹ ꓢꓴ ꓐꓽ ꓤ ꓢꓴ ꓮꓽ ꓙꓵ ꓟ ꓗꓪ ꓐꓹ ꓐ ꓪꓴ-ꓢ ꓡꓰ ꓶꓼ ꓤ ꓫꓱꓹ ꓤ ꓮ ꓕꓯ ꓟꓲ ꓖꓶ ꓝꓲ ꓠꓴ ꓪꓽ ꓔꓯ ꓫꓬꓼ ꓪꓽ ꓖꓶ ꓝꓲ ꓕꓱ ꓐꓯ ꓖꓶ ꓡꓰ ꓛꓲ ꓡꓳ꓿ ꓢ ꓟꓳ꓿ ꓥ ꓪ꓿ ꓔꓯ ꓢꓯꓸ ꓠꓲ ꓗꓷ ꓫꓵꓸ ꓦ ꓪ꓿ ꓠꓲꓹ ꓟꓶ ꓠꓽ ꓪ꓿